ꓬꓰ-ꓢꓴ ꓠꓬ ꓢꓯꓼ ꓟꓬ ꓐ ꓐ ꓥ ꓟ ꓬꓳ-ꓦ ꓕꓳ ꓶ 6 ꓕꓱ 35 ꓝꓲ ꓗꓪ ꓐꓰ 40 ꓝꓲ ꓗꓪ ꓛꓲ ꓢꓲ ꓫꓬ ꓓꓳ ꓝꓲ ꓐꓰ ꓦ ꓢꓰ ꓪ ꓣꓳ ꓓꓰ ꓬꓲ ꓡꓯ꓿ ꓫꓬ ꓓꓴ ꓟꓶ ꓓꓴ ꓠꓬ ꓣꓳ ꓙꓵꓻ ꓠꓲꓹ ꓓꓯ ꓗ ꓕ ꓟ ꓐ ꓡ ꓐꓰ ꓐꓯ ꓟ ꓔꓯ ꓠꓬꓲꓸ ꓠꓬꓲ ꓢꓲ ꓫꓬ ꓓꓳ ꓗꓪ ꓡꓳ ꓟꓴ ꓪ ꓟ ꓥꓳ꓿ ꓬꓲ ꓪꓴꓸ ꓟ ꓗꓴ ꓞꓲ ꓞꓳ ꓗꓪ ꓬꓲ ꓪꓽ ꓔꓯ ꓫꓸ ꓙꓵ ꓡ ꓕꓯ ꓬꓲ ꓪꓽ ꓘꓰꓻ ꓔꓶ ꓙꓰ ꓥ ꓟꓲ ꓬꓲ ꓪꓽ ꓛꓲ ꓟ ꓬꓲ ꓪꓽ ꓔꓬ ꓟ ꓔꓶ ꓗꓪ ꓢꓲ ꓒ ꓬꓰ-ꓢꓴ ꓚꓰ ꓔꓯ ꓢꓲ ꓙ ꓟꓳ ꓙ ꓟ ꓥ ꓡꓳ꓿ ꓔꓯ ꓥꓳ ꓐꓰ ꓠꓬ ꓣꓳ ꓕꓲ ꓗ ꓗ ꓙꓰ ꓢꓲ ꓖꓳ ꓗꓪ ꓜꓽ ꓫꓵ ꓜꓽ ꓙ ꓕꓯ ꓟ ꓥ ꓠꓬ ꓮ ꓘꓶ ꓡꓳ ꓐꓬ ꓕꓯ ꓝꓮꓲ ꓣꓳ ꓛꓳ ꓒꓯꓹ ꓣꓳ ꓟꓰ ꓔꓯ ꓘꓴ ꓢꓲ ꓙꓲ ꓟ ꓡꓰ ꓐꓰ ꓥ ꓡꓳ꓿ ꓕꓱ ꓟ ꓡꓰ ꓐꓰ ꓥ ꓡꓳ꓿ ꓢꓲ ꓒ ꓬꓰ-ꓢꓴ ꓬꓲ ꓧꓪ ꓬꓲ ꓫꓵ ꓗꓪ ꓐꓰ ꓙꓳ ꓙ ꓟꓶ ꓥꓳ ꓐꓰ ꓣꓳ ꓕꓲ ꓠꓲꓹ ꓟ ꓡꓱ ꓙꓲ ꓠꓬ ꓚꓲ ꓛꓬ ꓠꓬ ꓮ ꓡꓲ ꓕꓲ ꓗ ꓮ ꓡꓲ ꓕꓲ ꓔꓶ ꓗꓪ ꓛꓲ ꓥ ꓟꓲ ꓣꓳ ꓠꓲꓹ ꓡꓱ ꓡꓱ ꓐꓰ ꓢꓲ ꓙ ꓟꓳ ꓙ ꓡ ꓟ ꓥꓳ꓿ ꓕꓱ ꓟ ꓔꓯ ꓕꓲ ꓞꓲꓼ ꓕꓲ ꓐ ꓧꓪ ꓡꓰ ꓟ ꓐꓰ ꓘꓴ ꓟ ꓥ ꓡꓳ꓿ ꓟꓲ ꓠꓯ ꓫꓸ ꓙꓵ ꓓꓴ ꓠꓬ ꓣꓳ ꓙꓵꓻ ꓠꓲꓹ ꓓꓯ ꓗ ꓕ ꓟ ꓐ ꓡ꓿ ꓕꓲ ꓞꓲꓼ ꓕꓲ ꓐ ꓧꓪ ꓡꓰ ꓠꓹ ꓟ ꓬꓲ ꓔꓳ ꓢ ꓔꓳ ꓔꓯ ꓛꓳ ꓫꓵ ꓓꓴ ꓬꓲ ꓡꓯ꓿ ꓬꓲ ꓪꓴꓸ ꓕꓲ ꓔꓳ ꓠꓬ ꓢꓲ ꓫꓬ ꓓꓳ ꓶ ꓶ ꓓꓳ ꓫꓵ ꓓꓴ ꓔꓯ ꓛꓳ ꓫꓵ ꓓꓴ ꓬꓲ ꓡꓯ꓿ ꓠꓬꓲ ꓔꓳ ꓕꓲ ꓔꓳ ꓠꓬ ꓢꓲ ꓫꓬ ꓟ ꓦ ꓪꓴ-ꓢ ꓔꓯ ꓙꓵꓻ ꓠꓹ ꓟ ꓥ ꓡꓳ꓿ ꓬꓲ ꓟꓶ ꓕꓲ ꓔꓳ ꓠꓬ ꓢꓲ ꓫꓬ ꓑ ꓑ ꓔꓯ ꓠꓲꓹ ꓠꓴ ꓠꓹ ꓟ ꓥ ꓡꓳ꓿ ꓕꓱ ꓟ ꓔꓯ ꓣꓳ ꓠꓲꓹ ꓟ ꓗꓪ ꓗꓶ ꓔ ꓢꓲ ꓛꓳ ꓫꓵ ꓓꓴ ꓬꓲ ꓡꓯ ꓐꓰ ꓠꓬꓲꓸ ꓠꓬꓲ ꓟ ꓢꓲ ꓫꓬ ꓓꓳ ꓝꓲ ꓐꓰ ꓢꓰ ꓗꓷ ꓩꓴ ꓡ ꓥꓳ꓿